ꓮꓽ ꓙꓵ ꓢꓴ ꓧꓪ ꓧꓪ ꓠꓬꓲ ꓠꓬꓲ ꓟ ꓢꓲꓽ ꓫꓬ ꓕꓱ ꓡꓱ ꓝꓲ ꓥ ꓟ ꓬꓳ-ꓦ ꓕꓳ ꓶ 21 ꓕꓱ 15 ꓝꓲ ꓗꓪ ꓐꓰ 19 ꓝꓲ ꓗꓪ ꓛꓲ ꓥ ꓡꓳ꓿ ꓬꓲ ꓪꓽ ꓠꓯꓼ ꓚ ꓚ ꓗꓷ ꓠꓬ ꓬꓰ-ꓢꓴ ꓡꓰ ꓢꓲ-ꯃꓳ ꓒꓲ-ꓕꓱ ꓔꓯ ꓬꓳ-ꓦ ꓬꓲ ꓮ ꓐꓲ ꓢꓲ-ꯃꓳ ꓕꓱ ꓟꓬ ꓟ ꓕꓯ ꓢꓲ ꓠꓴ ꓥꓪ ꓔꓯ ꓠꓲꓹ ꓠꓴ ꓡ ꓐꓰ ꓠ ꓠꓬ ꓕꓯ ꓬꓲ ꓡꓰ ꓥꓳ ꓢꓲ ꓒꓽꓳ ꓠꓴ ꓔꓯ ꓥꓪ ꓠꓲꓹ ꓠꓴ ꓟ ꓠꓴ ꓢꓷꓸ ꓡꓳ ꓐꓯˍ ꓡꓳ꓿ ꓬꓰ-ꓢꓴ ꓡꓰ ꓬꓲ ꓔꓯ ꓥꓪ ꓮ ꓣꓳ ꓔꓯ ꓚ ꓖꓶ ꓐꓯˍ ꓡꓳ꓿ ꓗꓸ ꓠꓯꓸ ꓕꓲ ꓧꓪ ꓬꓰ-ꓢꓴ ꓡꓰ ꓬꓳ-ꓦ ꓬꓲ ꓮ ꓐꓲ ꓢꓲ-ꯃꓳ ꓠꓴ ꓥꓪ ꓔꓯ ꓠꓲꓹ ꓠꓴ ꓡ ꓐꓰ ꓠ ꓠꓬ ꓕꓯ ꓬꓲ ꓡꓰ ꓥ ꓡꓳ ꓢꓲ ꓒꓽꓳ ꓠꓴ ꓔꓯ ꓥꓪ ꓠꓲꓹ ꓠꓴ ꓟ ꓠꓴ ꓢꓷꓸ ꓡꓳ ꓐꓯˍ ꓡꓳ꓿ ꓬꓰ-ꓢꓴ ꓡꓰ ꓬꓲ ꓔꓯ ꓥꓪ ꓮ ꓣꓳ ꓔꓯ ꓡꓳ ꓙ ꓐꓯˍ ꓡꓳ꓿ ꓢ ꓧꓪ ꓕꓲ ꓧꓪ ꓬꓰ-ꓢꓴ ꓡꓰ ꓬꓳ-ꓦ ꓬꓲ ꓮ ꓐꓲ ꓢꓲ-ꯃꓳ ꓬꓰ-ꓢꓴ ꓡꓰ ꓠꓴ ꓥꓪ ꓔꓯ ꓠꓲꓹ ꓠꓴ ꓡ ꓐꓰ ꓢ ꓧꓪ ꓠ ꓠꓬ ꓟꓽ ꓑꓶꓸ ꓓꓴ ꓒꓲ-ꓕꓱ ꓠꓲꓹ ꓟ ꓫꓸ ꓡꓰ ꓠꓬ ꓬꓰ-ꓢꓴ ꓔꓯ ꓢꓲ ꓒꓽꓳ ꓮꓸ ꓫꓵˍ ꓟꓲ ꓠꓴ ꓢꓷꓸ ꓡꓳ꓿ ꓠꓴ ꓔꓯ ꓥꓪ ꓠꓲꓹ ꓠꓴ ꓟ ꓠꓴ ꓢꓷꓸ ꓡꓳ ꓐꓯ ꓖꓶˍ ꓡꓳ꓿ ꓬꓰ-ꓢꓴ ꓡꓰ ꓬꓲ ꓔꓯ ꓥꓪ ꓮ ꓣꓳ ꓔꓯ ꓚ ꓖꓶ ꓥꓪ ꓔꓱꓹ ꓔꓱꓹꓼ ꓠꓴ ꓪꓽ ꓔꓯ ꓐꓯ ꓖꓶˍ ꓠꓲ ꓠꓴ ꓞꓲꓼ ꓣꓳˍ ꓕꓯ ꓠꓴ ꓚꓲꓸ ꓛꓬ ꓚꓽ ꓧꓶꓸ ꓧꓶꓹ ꓢꓲ ꓮ ꓡꓲ ꓗꓪ ꓙꓰ ꓠꓲꓹ ꓫꓵˍ ꓠꓬ ꓙꓰˍ ꓡꓳ꓿ ꓠꓴ ꓟꓳꓽ ꓡꓰ ꓕꓯ ꓠꓽ ꓠꓴ ꓔꓯ ꓡꓯꓼ ꓒꓯꓹ ꓚꓰ ꓔ ꓝꓲ ꓢꓲ ꓢꓴ ꓡꓰ ꓠꓴ ꓔꓯ ꓚꓽ ꓧꓶꓸ ꓧꓶꓹ ꓖꓶ ꓠꓬꓲ ꓠꓴ ꓙꓰ ꓠꓲꓹ ꓫꓵˍ ꓟ ꓗꓪ ꓠꓴ ꓔꓯ ꓧꓳꓽ ꓙꓰˍ ꓥꓳ ꓐꓯˍ ꓡꓳ꓿ ꓬꓰ-ꓢꓴ ꓕꓱ ꓡꓱ ꓐꓯˍ ꓟ ꓔꓯ ꓒꓲ-ꓕꓱ ꓮ ꓡꓲ ꓐꓰ ꓫꓵꓽ ꓢꓲ ꓪꓴ-ꓢ ꓟꓬꓱ ꓓꓳꓽ ꓓꓳ ꓡ ꓠꓹ ꓟ ꓐꓯ ꓟꓴ ꓖꓶˍ ꓟ ꓥ ꓡꓳ꓿ ꓖꓳ ꓡꓱ ꓢꓲ ꓬꓲ ꓕꓱ ꓡꓱ ꓐꓯ ꓗꓷ ꓠꓬ ꓒꓲ-ꓕꓱ ꓔꓯ ꓥꓪ ꓔꓯ ꓛꓳ ꓡꓰ ꓐꓯˍ ꓡꓳ꓿ ꓮ ꓟꓶ ꓵ ꓗ ꓟ ꓠꓬ ꓪꓴ-ꓢ ꓬꓲ ꓢꓲꓽ ꓫꓬ ꓕꓳ ꓶ ꓗꓪ ꓐꓰ ꓥ ꓡꓳ꓿